ꓢꓰꓼ ꓪ ꓘꓶꓽ ꓕꓱ ꓟ ꓔꓯ ꓐꓰ ꓠꓬ ꓣꓳ ꓠꓬ ꓙꓲ ꓖꓴ ꓙꓳˍ ꓟ ꓤ ꓫꓵꓽ ꓡꓰ ꓧꓪ ꓖꓳ ꓓꓱ ꓐꓰ ꓶ ꓓꓳ ꓙ ꓟ ꓥꓳ꓿ ꓥ ꓡꓳ ꓕꓱ ꓟ ꓠꓬ ꓧꓪ ꓖꓳ ꓓꓱ ꓕꓲ ꓒꓳꓹ ꓗꓪ ꓮ ꓘꓶꓻ ꓣꓱꓽ ꓙ ꓟ ꓥ ꓡꓳ꓿ ꓖꓳ ꓡꓱ ꓥ ꓟꓲ ꓕꓲ ꓠꓬꓲ ꓡꓰ ꓕꓲ ꓠꓬꓲ ꓢꓰꓼ ꓔꓬ ꓠꓹ ꓟ ꓐꓰ ꓶ ꓤ ꓫꓵꓽ ꓣꓱꓽ ꓬꓰˍ ꓟ ꓡꓰ ꓐꓰ ꓦ ꓕꓲ ꓒꓳꓹ ꓗꓪ ꓥ ꓟꓲ ꓕꓱ ꓟ ꓡꓰ ꓐꓰ ꓣꓱꓽ ꓬꓰˍ ꓡꓳ꓿ ꓠꓻ ꓓꓴ ꓒꓬꓽ ꓓꓴ ꓗꓷ ꓡꓰ ꓕꓯ ꓫꓬꓹ ꓔ ꓡꓰ ꓠꓹ ꓟ ꓠꓯꓸ ꓞꓲꓼ ꓣꓱꓽˍ ꓟ ꓡꓰ ꓐꓰ ꓦ ꓢꓰꓼ ꓐꓹ ꓟ ꓢꓰꓼ ꓪ ꓟꓽ ꓙꓳ ꓕꓱ ꓡꓱ ꓗꓷ ꓕꓯ ꓢꓲ ꓫꓬ ꓕꓳ ꓶ ꓗꓪ ꓐꓰ ꓢꓰꓼ ꓪ ꓣꓳ ꓠꓽ ꓔ ꓟ ꓥꓳ꓿ ꓙꓲ ꓗ ꓐꓰ ꓟꓸ ꓕꓳ ꓶ ꓢ ꓜꓲ ꓕꓲ ꓕꓱ ꓛꓳꓼ ꓝꓲ ꓗꓪ ꓠꓴ ꓪꓽ ꓠꓬ ꓠꓲꓹ ꓪꓴꓽ ꓪꓴꓽ ꓬꓰ ꓬꓲ ꓪꓽ ꓔꓯ ꓕꓽ ꓙꓳ꓿ ꓮ ꓡꓲꓳ ꓐꓰ ꓠꓬ ꓠꓴ ꓪꓽ ꓪꓴ-ꓢ ꓬꓲ ꓚꓲ ꓛꓬ ꓠꓬ ꓠꓴ ꓪꓽ ꓔꓯ ꓛꓳ ꓙꓰ ꓢꓲ ꓔ ꓙ ꓡ ꓥꓳ꓿ ꓬꓲ ꓠꓬ ꓠꓴ ꓪꓽ ꓔꓯ ꓟꓽ ꓡꓳ ꓒꓲ ꓐꓰ ꓖꓶˍ ꓡꓳ꓿ ꓟꓴꓽ ꓗꓪ ꓕꓳ ꓶ ꓝꓲ ꓦꓲ ꓕꓱ ꓢ ꓞꓲ ꓠꓬꓲ ꓝꓲ ꓗꓪ ꓪꓴ-ꓢ ꓡꓰ ꓥꓪ ꓔꓯ ꓢꓰꓼ ꓧꓳꓽ ꓖꓶ ꓡ ꓢꓲ ꓥꓪ ꓙ ꓖꓴ ꓔꓯ ꓬꓲ ꓡꓰ ꓪꓴꓽ ꓓꓰ ꓡꓰ ꓝꓲꓳ꓿ ꓬꓲ-ꓢ-ꓬ ꓕꓳ ꓶ ꓡꓲ ꓞꓲ ꓕꓲ ꓕꓱ ꓞꓲ ꓝꓲ ꓗꓪ ꓥꓪ ꓠꓬ ꓠꓴ ꓪꓽ ꓐꓰ ꓔꓬ ꓠꓬꓲ ꓔ ꓙꓳ꓿ ꓮ ꓡꓲꓳ ꓐꓰ ꓠꓬ ꓥꓪ ꓠꓽ ꓠꓴ ꓪꓽ ꓪꓴ-ꓢ ꓥꓳ꓿ ꓥꓪ ꓡꓰ ꓠꓴ ꓪꓽ ꓔꓯ ꓢꓰꓼ ꓧꓳꓽ ꓖꓶ ꓢꓲ ꓬꓰ ꓙ ꓥꓳ꓿ ꓠꓴ ꓪꓽ ꓔꓯ ꓡꓳꓸ ꓙ ꓢꓲ ꓥꓪ ꓡꓰ ꓙ ꓡꓰ ꓔ ꓙ ꓥꓳ꓿ ꓬꓳ-ꓦ ꓕꓳ ꓶ ꓞꓲ ꓛꓳꓼ ꓕꓱ ꓢ ꓞꓲ ꓢ ꓝꓲ ꓗꓪ ꓠꓴ ꓪꓽ ꓔꓯ ꓥꓪ ꓠꓯꓸꓼ ꓗꓪ ꓢꓲ ꓡꓲ ꓟ ꓟꓶ ꓝꓲ ꓠꓹ ꓟ ꓥꓪ ꓡꓰ ꓠꓴ ꓪꓽ ꓔꓯ ꓕꓱ ꓟꓬ ꓙꓲ ꓐꓯ ꓗꓷ ꓟ ꓥ ꓡꓳ꓿ ꓟꓲ ꓠꓲ ꓗꓪ ꓠꓬ ꓠꓴ ꓪꓽ ꓫꓸ ꓙ ꓟ ꓓꓳ ꓙ ꓥꓳ꓿ ꓖꓳ ꓡꓱ ꓥ ꓟꓲ ꓠꓴ ꓪꓽ ꓠꓲꓹ ꓪꓴꓽ ꓪꓴꓽ ꓡꓰ ꓔꓬ ꓥꓪ ꓡꓰ ꓟꓲ ꓠꓯ ꓔꓯ ꓧꓪ ꓡꓰ ꓐꓯ ꓡꓳ꓿ ꓒꓲ-ꓡꓲ-ꓑꓲ ꓕꓳ ꓶ ꓡꓲ ꓕꓱ ꓞꓲ ꓢ ꓝꓲ ꓗꓪ ꓥꓪ ꓔꓯ ꓢꓰꓼ ꓧꓳꓽ ꓖꓶ ꓡ ꓢꓴ ꓬꓲ ꓗꓪ ꓐꓰ ꓮꓸ ꓫꓵ ꓟꓲ ꓥꓪ ꓬꓰ ꓐ ꓡ ꓡꓳ꓿ ꓠꓽ ꓠ ꓘꓳ ꓣꓴ ꓢ ꓙꓲ ꓔꓯ ꓮꓽ ꓘꓶꓸ ꓫꓸ ꓟꓳ꓿ ꓐꓯ ꓡꓳ ꓬꓰ ꓟ ꓢꓲ ꓫꓬ ꓕꓳ ꓶ ꓞꓲ ꓗꓪ ꓐꓰ ꓦ ꓢꓰꓼ ꓪ ꓣꓳ ꓓꓰ ꓡꓯ ꓮꓽ ꓙꓵ ꓢꓲ ꓧꓪ ꓧꓪ꓿